ꓧꓪ ꓧꓪ ꓕꓱ ꓕꓲ ꓙꓵ ꓫꓸ ꓢꓴ ꓟꓶ ꓢꓴˍ ꓐꓰ ꓫꓸ ꓕꓱ ꓟ ꓙꓵꓽ ꓗꓪ ꓠꓬ ꓞꓳ ꓤ ꓕꓲ ꓣꓳ ꓗꓽ ꓕ ꓓꓴ ꓟꓽ ꓙꓳ ꓒꓴ ꓒꓴ ꓡꓯꓽ ꓡꓯ ꓢꓯꓸ ꓔꓬ ꓟꓶ ꓠꓹ ꓟ ꓚꓱꓹˍ ꓐꓰ ꓙꓽ ꓜꓲꓼ ꓠꓲꓹ ꓢꓷꓸ ꓠꓲꓹ ꓙꓳ ꓠꓹ ꓟ ꓚꓱꓹ ꓔꓯ ꓟꓳꓸ ꓐꓯˍ ꓟ ꓚꓱꓹ ꓔꓯ ꓡꓳꓹ ꓟ ꓔꓯ ꓫꓵꓽ ꓠꓽ ꓗꓪ ꓐꓯ ꓡꓳ ꓬꓰ ꓟ ꓔꓯ ꓝꓸ ꓢꓲ ꓐꓯ ꓟ ꓖꓶ ꓓꓴ ꓥꓳ꓿ ꓠꓬꓲꓽ ꓧꓪꓹ ꓕꓲ ꓧꓪꓹ ꓟ ꓪ-ꓔꓲ-ꓗꓷ ꓗꓪ ꓙꓰ ꓜꓲꓼ ꓓꓴ ꓗꓪ ꓠꓬ ꓞꓳ ꓤ ꓕꓲ ꓣꓳ ꓠꓯꓸꓼ ꓗꓪ ꓙꓳ ꓠꓲꓹ ꓟ ꓙꓽ ꓜꓲꓼ ꓠꓲꓹ ꓢꓷꓸ ꓠꓲꓹ ꓬꓲ ꓔꓱꓹ ꓬꓲ ꓢꓷꓸ ꓗꓴꓸ ꓠꓲꓹ ꓔ ꓟ ꓐꓯˍ ꓟ ꓔꓯ ꓐꓯ ꓟꓸ ꓖꓶ ꓡ ꓟ ꓠꓬ ꓖꓳ ꓟ ꓬꓲ ꓔꓱꓹ ꓬꓲ ꓢꓷꓸ ꓠꓲꓹ ꓔ ꓟ ꓙꓽ ꓜꓲꓼ ꓠꓲꓹ ꓢꓷꓸ ꓠꓲꓹ ꓠꓬ ꓞꓳ ꓤ ꓟꓬ ꓢꓶꓽ ꓡꓰ ꓟꓳꓻ ꓪ ꓟꓽ ꓓ ꓟ ꓟꓽ ꓓ ꓠꓯꓸ ꓟ ꓠꓯꓸꓼ ꓗꓪ ꓙꓳˍ ꓟ ꓬꓲ ꓔꓱꓹ ꓬꓲ ꓢꓷꓸ ꓔ ꓟ ꓕꓲ ꓫꓵꓽ ꓥ ꓡꓳ꓿ ꓔꓯ ꓥꓳꓽ ꓕꓲ ꓟ ꓐꓯ ꓠꓬ ꓞꓳ ꓤ ꓢꓰꓼˍ ꓟ ꓠꓬ ꓟꓽ ꓙꓬ ꓐꓯˍ ꓟ ꓠꓬ ꓟꓲ ꓠꓯ ꓞꓳ ꓤ ꓪꓴꓸ ꓠꓶꓸ ꓠꓯꓸꓼ ꓗꓪ ꓕꓲ ꓣꓳ ꓡꓰ ꓕꓲ ꓣꓳ ꓪꓴꓸ ꓠꓶꓸ ꓠꓯꓸꓼ ꓗꓪ ꓙꓳˍ ꓟ ꓥ ꓡꓳ꓿ ꓖꓳ ꓟ ꓠꓬ ꓬꓲ ꓔꓱꓹ ꓬꓲ ꓟꓽ ꓙꓬ ꓐꓯˍ ꓟ ꓢꓷꓸ ꓔ ꓟ ꓥ ꓡꓳ꓿ ꓖꓳ ꓡꓱ ꓫꓵꓽ ꓔꓯ ꓐꓯ ꓠꓲꓹ ꓫꓵˍ ꓟ ꓥ ꓪ꓿ ꓕꓱ ꓡꓱ ꓬꓲ ꓔꓱꓹ ꓬꓲ ꓗꓴꓸ ꓔ ꓟ ꓢꓷꓸ ꓔ ꓟ ꓠꓬ ꓞꓳ ꓤ ꓕꓲ ꓣꓳ ꓠꓯꓸꓼ ꓗꓪ ꓙꓳˍ ꓟ ꓢꓲꓽ ꓫꓬˍ ꓟ ꓚꓱꓹ ꓥ ꓡꓳ ꓐꓰ ꓕꓱ ꓡꓱ ꓐꓯˍ ꓡꓳ꓿ ꓖꓳ ꓟ ꓡꓰ ꓟꓽ ꓞꓲ ꓕꓱ ꓟ ꓠꓬ ꓪꓴ-ꓢ ꓐꓯ ꓘꓶꓽ ꓪꓴ-ꓢ ꓬꓲ ꓢꓯꓼ ꓥ ꓡꓳ ꓐꓰ ꓕꓱ ꓡꓱ ꓐꓯˍ ꓡꓳ꓿ ꓐꓯ ꓟꓴ ꓢꓷꓸˍ ꓟ ꓠꓬ ꓪꓴ-ꓢ ꓟꓷꓽ ꓠꓷꓹ ꓗꓪ ꓐꓰ ꓓꓳ ꓡ ꓟ ꓪꓴ-ꓢ ꓠꓯꓸꓼ ꓗꓪ ꓐꓰ ꓓꓳ ꓡ ꓟ ꓟꓶˍ ꓟ ꓬꓲ ꓢꓯꓼ ꓥ ꓡꓳ ꓐꓱ ꓫꓵꓽ ꓥ ꓪ꓿ ꓮ ꓡꓲꓳ ꓐꓯ ꓠꓬ ꓕꓱ ꓟ ꓣꓳ ꓠꓲꓹ ꓟ ꓠꓯꓸꓼ ꓗꓪ ꓐꓰ ꓓꓳ ꓡ ꓟ ꓟꓷꓽ ꓠꓷꓹ ꓗꓪ ꓐꓰ ꓓꓳ ꓡ ꓟ ꓠꓬ ꓙꓲˍ ꓟ ꓚꓱꓹ ꓠꓬ ꓪꓴ-ꓢ ꓢꓯꓼ ꓪꓽ ꓗꓪ ꓐꓰ ꓥ ꓡꓳ꓿ ꓪꓴ-ꓢ ꓠꓬ ꓣꓳ ꓟꓲ ꓠꓯ ꓞꓳ ꓤ ꓓꓵꓽ ꓙꓽ ꓗꓴꓸ ꓔ ꓟ ꓢꓷꓸ ꓔ ꓟ ꓕꓱ ꓟ ꓔꓯ ꓣꓱꓽ ꓢꓷꓸ ꓠꓲ ꓣꓳ ꓔꓯ ꓕꓲ ꓠꓬꓲ ꓡꓰ ꓕꓲ ꓠꓬꓲ ꓫꓸ ꓕꓱ ꓔꓬ ꓟ ꓥ ꓡꓳ꓿ ꓖꓳ ꓡꓱ ꓫꓸ ꓕꓱ ꓟ ꓠꓬ ꓙꓲˍ ꓟ ꓔꓯ ꓬꓰ ꓠꓹ ꓟ ꓪꓴ-ꓢ ꓠꓬ ꓣꓳ ꓔꓯ ꓮ ꓕꓯ ꓥ ꓟꓲ ꓠꓲꓹ ꓟ ꓠꓯꓸꓼ ꓗꓪ ꓧꓪꓸ ꓛꓲ ꓖꓶ ꓔꓬ ꓟ ꓥ ꓪ꓿ ꓖꓳ ꓟ ꓣꓳ ꓙꓽ ꓜꓲꓼ ꓗꓴꓸ ꓔ ꓟ ꓢꓷꓸ ꓔ ꓟ ꓓꓵꓽ ꓙꓽ ꓗꓴꓸ ꓔ ꓟ ꓠꓲꓹ ꓟ ꓗꓪ ꓐꓰ ꓓꓰꓽ ꓢꓷ ꓣꓳ ꓠꓬ ꓟꓲ ꓓꓳꓽ ꓙꓳˍ ꓟ ꓒꓵꓽˍ ꓟ ꓞꓳ ꓤ ꓐꓯˍ ꓟ ꓒꓬꓱꓼ ꓡ ꓟ ꓥ ꓪ꓿ ꓖꓳ ꓡꓱ ꓒꓬꓱꓼ ꓡ ꓠꓹ ꓟ ꓥ ꓟꓲ ꓣꓳ ꓔꓯ ꓕꓱ ꓟ ꓓꓵꓽ ꓙꓽ ꓗꓴꓸ ꓔ ꓟ ꓠꓲꓹ ꓟ ꓠꓬ ꓮ ꓕꓯ ꓥ ꓟꓲ ꓧꓪꓸ ꓛꓲ ꓖꓶ ꓔꓬ ꓟ ꓥ ꓪ꓿ ꓖꓳ ꓡꓱ ꓙꓲˍ ꓟ ꓔꓯ ꓬꓰ ꓠꓹ ꓟ ꓧꓪꓸ ꓛꓲ ꓖꓶ ꓔꓬ ꓟ ꓔꓯ ꓪꓴ-ꓢ ꓡꓰ ꓘꓴ ꓔ ꓟ ꓐꓰ ꓕꓱ ꓡꓱ ꓐꓯˍ ꓟ ꓥ ꓪ꓿ ꓪꓴ-ꓢ ꓠꓬ ꓣꓳ ꓔꓯ ꓙꓲˍ ꓟ ꓠꓯꓸꓼ ꓗꓪ ꓙ ꓫꓱꓽ ꓠꓹ ꓟ ꓮ ꓕꓯ ꓥ ꓟꓲ ꓘꓴ ꓔꓬ ꓟ ꓥ ꓪ꓿ ꓕꓱ ꓡꓱ ꓕꓱ ꓕꓲ ꓚꓱꓹ ꓗꓪ ꓚꓳ ꓪꓴ-ꓢ ꓬꓲ ꓠꓬ ꓙꓲˍ ꓟ ꓥ ꓡꓳ ꓐꓯˍ ꓟ ꓣꓳ ꓟꓲ ꓠꓯ ꓞꓳ ꓤ ꓠꓯꓸꓼ ꓗꓪ ꓟꓬꓱꓽ ꓬꓰ ꓔꓬ ꓟ ꓥ ꓡꓳ꓿ ꓕꓱ ꓡꓱ ꓣꓳ ꓓꓵꓽ ꓙꓽ ꓗꓴꓸ ꓔ ꓟ ꓠꓲꓹ ꓟ ꓡꓰ ꓞꓳ ꓙꓳ ꓢꓯꓸ ꓔꓬ ꓟ ꓠꓬ ꓞꓳ ꓤ ꓟꓬꓱ ꓓꓳꓽ ꓐꓯˍ ꓟ ꓔꓯ ꓡꓳꓸ ꓙ ꓑꓳꓽ ꓙ ꓔ ꓙ ꓖꓶˍ ꓟ ꓗꓽ ꓕꓸ ꓙ ꓖꓶˍ ꓟ ꓥ ꓡꓳ꓿ ꓢꓲꓽ ꓫꓬ ꓟ ꓔꓳꓸ-ꓟ-ꓢꓲ ꓮ-ꓗꓪꓲ-ꓠ ꓡꓰ ꓮ ꓡꓲ ꓐꓯ ꓥ ꓐꓯ ꓠꓬ ꓞꓳ ꓤ ꓕꓲ ꓣꓳ ꓠꓬ ꓠꓬ ꓗꓽ ꓕ ꓓꓴ ꓟꓽ ꓙꓳ ꓒꓴ ꓒꓴ ꓡꓯꓽ ꓡꓯ ꓢꓲ ꓐ ꓡ ꓕꓯ ꓢꓲ ꓕꓱ ꓡꓱ ꓫꓵꓽ ꓬꓰ ꓐ ꓡ ꓡꓳ ꓐꓯ ꓟꓴ ꓢꓯꓸ ꓐ ꓠꓬ ꓢꓳ ꓡꓰ ꓚꓳ ꓓ ꓟ ꓟꓽ ꓙꓳ ꓙꓳ ꓕꓱ ꓟ ꓢꓲ ꓢꓲ ꓠ ꓡꓳꓼ ꓥ ꓐꓯ ꓟ ꓟꓽ ꓙꓳ ꓙꓳ ꓚꓲ ꓛꓬ ꓠꓲꓹ ꓟ ꓗꓪ ꓐꓰ ꓢꓲ ꓐ ꓡ ꓟ ꓙꓳ ꓕꓯ ꓢꓲ ꓕꓱ ꓡꓱ ꓫꓵꓽ ꓙꓲˍ ꓟ ꓔꓯ ꓣꓳ ꓢꓲ ꓐ ꓡ ꓟ ꓒꓬꓱꓼ ꓡ ꓓꓴ ꓥꓳ꓿ ꓟꓲ ꓠꓯ ꓞꓳ ꓤ ꓠꓬ ꓣꓳ ꓬꓲꓻ ꓗꓷ ꓟ ꓮꓽ ꓙꓵ ꓬꓲ ꓢꓲ ꓒꓽ ꓥ ꓡꓳ ꓐꓯ ꓟꓴ ꓢꓯꓸ ꓟ ꓠꓬ ꓟꓽ ꓙꓲˍ ꓟ ꓬꓰ ꓠꓬ ꓣꓳ ꓠꓬ ꓟꓽ ꓙꓲˍ ꓟ ꓢꓲ ꓒꓽ ꓗꓷ ꓡꓰ ꓙꓲˍ ꓟ ꓬꓰ ꓠꓬ ꓙꓲˍ ꓟ ꓢꓲ ꓒꓽ ꓗꓷ ꓡꓰ ꓓꓴ ꓟ ꓥ ꓪ꓿ ꓕꓱ ꓕꓲ ꓚꓱꓹ ꓗꓪ ꓐꓰ ꓪꓴ-ꓢ ꓠꓬ ꓟꓲ ꓠꓯ ꓞꓳ ꓤ ꓔꓯ ꓮꓸ ꓓꓲꓽ ꓐꓬꓽˍ ꓟ ꓪꓴ-ꓢ ꓬꓲ ꓐꓬꓱꓽ ꓡꓰ ꓐꓰ ꓣꓳ ꓔꓯ ꓚꓰꓼ ꓔ ꓟ ꓥ ꓡꓳ꓿ ꓖꓳ ꓟ ꓑꓶꓸ ꓓꓴ ꓠꓲ ꓗꓽ ꓕ ꓓꓴ ꓟꓽ ꓙꓳ ꓚꓲ ꓛꓬ ꓬꓲ ꓠꓲꓹ ꓫꓵˍ ꓟ ꓔꓯ ꓚꓲ ꓛꓬ ꓓꓵꓽ ꓙꓽ ꓐ ꓡ ꓟ ꓔꓯ ꓒꓴ ꓒꓴ ꓡꓯꓽ ꓡꓯ ꓓꓵꓽ ꓙꓽ ꓐ ꓡ ꓟ ꓠꓬ ꓪꓴ-ꓢ ꓐꓬꓱꓽ ꓪꓴ-ꓢ ꓒꓬꓱꓼ ꓡꓰ ꓐꓰ ꓚꓰꓼ ꓔ ꓟ ꓐꓯˍ ꓟ ꓔꓯ ꓢꓷꓸ ꓡꓰ ꓠꓹ ꓟ ꓐꓱ ꓟꓽ ꓙꓳ ꓟꓽ ꓓ ꓟ ꓪꓴ-ꓢ ꓡꓯꓼ ꓫꓴ ꓪꓴ-ꓢ ꓣꓱꓽ ꓛꓰ ꓓꓽ ꓟ ꓥ ꓡꓳ꓿ ꓖꓳ ꓡꓱ ꓗꓽ ꓕ ꓓꓴ ꓟꓽ ꓙꓳ ꓒꓴ ꓒꓴ ꓡꓯꓽ ꓡꓯ ꓬꓰˍ ꓟ ꓙꓲˍ ꓟ ꓚꓱꓹ ꓔꓯ ꓣꓱꓽ ꓢꓲ ꓠꓲ ꓞꓳ ꓤ ꓮꓽ ꓙꓵ ꓠꓬ ꓪꓴ-ꓢ ꓠꓯꓸꓼ ꓗꓪ ꓛꓲ ꓡꓰ ꓠꓹ ꓟ ꓬꓰ ꓔꓬ ꓟ ꓥ ꓡꓳ꓿ ꓖꓳ ꓟ ꓑꓶꓸ ꓓꓴ ꓠꓲ ꓞꓳ ꓤ ꓟꓬꓱ ꓓꓳꓽ ꓐꓯ ꓕꓯ ꓠꓬ ꓞꓳ ꓤ ꓕꓲ ꓣꓳ ꓠꓬ ꓗꓽ ꓕ ꓓꓴ ꓟꓽ ꓙꓳ ꓚꓲ ꓛꓬ ꓠꓲꓹ ꓫꓵˍ ꓟ ꓚꓲ ꓛꓬ ꓓꓵꓽ ꓙꓽˍ ꓟ ꓔꓯ ꓮꓽ ꓚꓲꓸ ꓐꓲ ꓙꓲ ꓖꓴ ꓙꓳ ꓠ ꓣꓱꓽ ꓢꓲ ꓠꓲ ꓬꓲˍ ꓟ ꓓꓯꓽ ꓢꓲ ꓗꓪ ꓬꓰ ꓠꓹ ꓟ ꓬꓴˍ ꓠꓬꓲ ꓟ ꓥ ꓡꓳ꓿ ꓗꓽ ꓕ ꓓꓴ ꓙꓳˍ ꓐꓷˍ ꓠꓬ ꓙꓲˍ ꓟ ꓔꓯ ꓠꓲꓹ ꓫꓵˍ ꓟ ꓡꓰ ꓬꓰ ꓟꓽ ꓐ ꓡ꓿ ꓗꓽ ꓕ ꓓꓴ ꓟꓽ ꓙꓳ ꓔꓱꓹ ꓚꓵˍ ꓟ ꓒꓴ ꓒꓴ ꓡꓯꓽ ꓡꓯ ꓬꓰ ꓐ ꓡ ꓟ ꓚꓱꓹ ꓕꓲ ꓟ ꓓꓰꓽ ꓢꓲ ꓠꓲ ꓚꓲ ꓛꓬ ꓕꓲ ꓞꓲꓼ ꓡꓱꓸꓼ ꓔꓯ ꓚꓲ ꓛꓬ ꓢꓯꓼ ꓟꓬ ꓔꓯ ꓪꓴ-ꓢ ꓠꓯꓸꓼ ꓗꓪ ꓛꓲ ꓠ ꓗꓪ ꓛꓲ ꓧꓳꓽ ꓔꓯꓹ ꓐ ꓡ ꓟ ꓟꓬꓱꓽ ꓐꓯˍ ꓟ ꓙꓲˍ ꓟ ꓚꓱꓹ ꓔꓯ ꓬꓰ ꓐ ꓡ ꓢꓲ ꓠꓲ ꓚꓲ ꓚꓲ ꓕꓲ ꓞꓲꓼ ꓕꓲ ꓑ ꓔꓯ ꓑꓯꓹ ꓟꓶ ꓡ ꓓꓴ ꓥꓳ꓿ ꓠꓬꓲꓽ ꓧꓪꓹ ꓕꓲ ꓧꓪꓹ ꓟ ꓪ-ꓔꓲ-ꓗꓷ ꓖꓪ ꓙꓰ ꓜꓲꓼ ꓓꓴ ꓗꓪ ꓠꓬ ꓟꓲ ꓠꓯ ꓞꓳ ꓤ ꓠꓬ ꓗꓽ ꓕ ꓓꓴ ꓟꓽ ꓙꓳ ꓚꓲ ꓛꓬ ꓔꓱꓹ ꓚꓲ ꓛꓬ ꓠꓲꓹ ꓫꓵˍ ꓟ ꓡꓰ ꓓꓵꓽ ꓙꓽ ꓐ ꓡ ꓟ ꓠꓲꓹ ꓫꓵˍ ꓟ ꓡꓰ ꓬꓰ ꓐ ꓡ ꓟ ꓖꓳ ꓟ ꓔꓯ ꓣꓱꓽ ꓢꓷ ꓬꓰ ꓐ ꓡ ꓟ ꓙꓵꓽ ꓪ ꓙꓳ ꓠ ꓡꓳ ꓥ꓿ ꓖꓳ ꓡꓱ ꓙꓲˍ ꓟ ꓚꓱꓹ ꓔꓯ ꓬꓰ ꓐ ꓡ ꓟ ꓔꓯ ꓟꓽ ꓬꓰ ꓬꓰ ꓪꓴ-ꓢ ꓠꓲꓹ ꓡꓶꓽ ꓔꓯ ꓟꓽ ꓛꓳˍ ꓟ ꓠꓬ ꓪꓴ-ꓢ ꓐꓬꓱꓽ ꓡꓰ ꓐꓯ ꓐꓯˍ ꓟ ꓔꓯ ꓐꓬ ꓡꓰ ꓝꓲ ꓢꓷ ꓝꓴꓲ ꓠꓯꓸꓼ ꓗꓪ ꓛꓲ ꓡꓰ ꓝꓲˍ ꓟ ꓥ ꓡꓳ꓿ ꓗꓽ ꓕ ꓓꓴ ꓟꓽ ꓙꓳ ꓝꓴꓲ ꓐꓯˍ ꓟ ꓔꓯ ꓒꓴ ꓒꓴ ꓡꓯꓽ ꓡꓯ ꓢꓲ ꓐ ꓡ ꓟ ꓠꓬ ꓚꓲ ꓛꓬ ꓐꓱ ꓶ ꓔꓯ ꓥ ꓟꓲ ꓠꓶ ꓛꓳꓽ ꓕꓲ ꓛꓳꓽ ꓔꓯ ꓥ ꓟꓲ ꓪꓴ-ꓢ ꓐꓲ ꓝꓸ ꓡꓯꓽ ꓘꓳˍ ꓟ ꓗꓪ ꓥ ꓟꓲ ꓐꓬ ꓡꓰ ꓝꓲˍ ꓟ ꓠꓯꓸꓼ ꓗꓪ ꓛꓲ ꓡꓰ ꓝꓲˍ ꓡꓳ꓿ ꓐꓯ ꓟꓴ ꓢꓷꓸˍ ꓟ ꓠꓬ ꓝꓴꓲ ꓐꓯˍ ꓟ ꓕꓱ ꓟ ꓥ ꓟꓲ ꓟꓽ ꓙꓲˍ ꓟ ꓔꓯ ꓚꓲ ꓛꓬ ꓠꓲꓹ ꓫꓵˍ ꓟ ꓡꓰ ꓐꓰ ꓢꓲ ꓕꓯꓽ ꓢꓲ ꓝꓴꓲ ꓐꓯˍ ꓟ ꓒꓬꓱꓼ ꓡ ꓓꓴ ꓟ ꓥ ꓪ꓿ ꓢꓳ ꓡꓰ ꓟꓽ ꓬꓰ ꓟꓽ ꓓ ꓐꓯ ꓢꓲ ꓚꓲ ꓛꓬ ꓠꓲꓹ ꓫꓵˍ ꓟ ꓡꓰ ꓐꓰ ꓢꓲ ꓟꓽ ꓐ ꓡ ꓝꓴꓲ ꓠꓯꓸꓼ ꓗꓪ ꓛꓲ ꓡꓰˍ ꓟ ꓠꓬ ꓖꓳ ꓟ ꓠꓬ ꓝꓴꓲ ꓟꓽ ꓥ ꓐꓯ ꓠꓲꓹ ꓫꓵˍ ꓟ ꓥ ꓪ꓿ ꓖꓳ ꓟ ꓪꓴꓸ ꓠꓬꓲ ꓠꓲ ꓕꓱ ꓡꓰ ꓪꓴ-ꓢ ꓐꓰ ꓝꓸ ꓡꓯꓽ ꓘꓳˍ ꓟ ꓔꓯ ꓟꓶꓽ ꓡꓰ ꓝꓲˍ ꓟ ꓠꓬ ꓝꓴꓲ ꓪꓴꓸ ꓠꓬꓲ ꓠꓲ ꓥ ꓡꓳ꓿ ꓗꓽ ꓕ ꓓꓴ ꓟꓽ ꓙꓳ ꓒꓴ ꓒꓴ ꓡꓯꓽ ꓡꓯ ꓚꓲ ꓛꓬ ꓠꓲꓹ ꓫꓵˍ ꓟ ꓡꓰ ꓐꓰ ꓓꓵꓽ ꓙꓽ ꓐ ꓡ ꓬꓲꓻ ꓐ ꓡ ꓟ ꓠꓬ ꓙꓲˍ ꓟ ꓔꓯ ꓢꓲ ꓐ ꓡ ꓟ ꓔꓱꓹ ꓚꓵˍ ꓟ ꓔꓯ ꓢꓲ ꓐ ꓡ ꓟ ꓠꓯꓸꓼ ꓗꓪ ꓛꓳꓽ ꓢꓲ ꓢꓲ ꓐ ꓡ ꓟ ꓥ ꓢꓲ ꓠꓲ ꓙꓲˍ ꓟ ꓠꓯꓸꓼ ꓗꓪ ꓛꓲ꓿ ꓖꓳ ꓡꓱ ꓥ ꓟꓲ ꓗꓽ ꓕ ꓓꓴ ꓟꓽ ꓙꓳ ꓚꓲ ꓛꓬ ꓠꓲꓹ ꓫꓵˍ ꓟ ꓡꓰ ꓐꓰ ꓒꓴ ꓒꓴ ꓡꓯꓽ ꓡꓯ ꓬꓰˍ ꓟ ꓔꓯ ꓟꓽ ꓙꓲˍ ꓟ ꓠꓯꓸꓼ ꓗꓪ ꓣꓱꓽˍ ꓠꓬ ꓝꓴꓲ ꓛꓳ ꓑꓸ ꓣꓳ ꓒꓬꓱꓼ ꓡ ꓓꓴ ꓥꓳ꓿ ꓗꓽ ꓕ ꓓꓴ ꓟꓽ ꓙꓳ ꓒꓴ ꓒꓴ ꓡꓯꓽ ꓡꓯ ꓚꓲ ꓛꓬ ꓠꓲꓹ ꓫꓵˍ ꓟ ꓡꓰ ꓐꓰ ꓓꓵꓽ ꓙꓽ ꓐ ꓡ ꓟ ꓬꓰ ꓐ ꓡ ꓟ ꓕꓱ ꓟ ꓔꓯ ꓣꓱꓽ ꓢꓲ ꓙꓲˍ ꓟ ꓔꓯ ꓬꓰˍ ꓠꓬ ꓔꓲ ꓞꓲ ꓔꓯ ꓑ ꓢꓯꓸ ꓔꓬ ꓟ ꓐꓯˍ ꓟ ꓪꓴ-ꓢ ꓡꓰ ꓖꓶ ꓔ ꓟ ꓡꓯꓼ ꓫꓴ ꓔꓯ ꓣꓳ ꓘꓳ ꓣꓴ ꓪ ꓓꓴ ꓥꓳ꓿ ꓖꓳ ꓡꓱ ꓥ ꓟꓲ ꓗꓽ ꓕ ꓓꓴ ꓟꓽ ꓙꓳ ꓒꓴ ꓒꓴ ꓡꓯꓽ ꓡꓯ ꓚꓲ ꓛꓬ ꓠꓲꓹ ꓫꓵˍ ꓟ ꓡꓰ ꓐꓰ ꓓꓵꓽ ꓙꓽ ꓐ ꓡ ꓟ ꓬꓰ ꓐ ꓡ ꓟ ꓔꓯ ꓣꓱꓽ ꓢꓲ ꓔꓱꓹ ꓚꓵˍ ꓟ ꓔꓯ ꓟꓽ ꓬꓰ ꓬꓰ ꓟꓽ ꓙꓲˍ ꓟ ꓔꓯ ꓢꓲ ꓢꓴ ꓠꓬ ꓪꓴ-ꓢ ꓡꓰ ꓡꓳ ꓗꓷˍ ꓟ ꓝꓴꓲ ꓠꓯꓸꓼ ꓗꓪ ꓛꓲ ꓡ ꓓꓴ ꓥꓳ꓿ ꓞꓳ ꓤ ꓐꓯˍ ꓟ ꓠꓬ ꓘꓪꓽ ꓗꓳ ꓓꓱꓽˍ ꓐꓰ ꓦ ꓡꓰ ꓔꓶ ꓔ ꓟ ꓥ ꓡꓳ꓿ ꓞꓳ ꓤ ꓕꓲ ꓣꓳ ꓗꓽ ꓕ ꓓꓴ ꓟꓽ ꓙꓳ ꓒꓴ ꓒꓴ ꓡꓯꓽ ꓡꓯ ꓓꓵꓽ ꓙꓽ ꓐ ꓡ ꓟ ꓬꓰ ꓐ ꓡ ꓟ ꓗꓪ ꓐꓰ ꓘꓪꓽ ꓗꓳ ꓓꓱꓽˍ ꓐꓰ ꓦ ꓔꓯ ꓟꓬꓽ ꓠꓬꓲ ꓐꓶꓹ ꓠꓬꓲ ꓐꓲ ꓜꓲꓼ ꓡꓰ ꓝꓲˍ ꓟ ꓠꓯꓸꓼ ꓗꓪ ꓛꓲ ꓡꓰ ꓝꓲˍ ꓟ ꓡꓰ ꓐꓰ ꓕꓲ ꓡꓰ ꓚꓰꓼ ꓢꓴ ꓢꓲ ꓒꓽ ꓔꓯ ꓪꓰ ꓓꓵ ꓕꓵꓼˍ ꓟ ꓫꓱꓸ ꓖꓶˍ ꓟ ꓬꓰ ꓐ ꓡ ꓡꓳ꓿ ꓖꓳ ꓟ ꓑꓶꓸ ꓓꓴ ꓠꓲ ꓞꓳ ꓤ ꓟꓬꓱ ꓓꓳꓽ ꓐꓯ ꓠꓬ ꓞꓳ ꓤ ꓕꓲ ꓣꓳ ꓗꓽ ꓕ ꓓꓴ ꓟꓽ ꓙꓳ ꓒꓴ ꓒꓴ ꓡꓯꓽ ꓡꓯ ꓬꓰ ꓐ ꓡ ꓟ ꓫꓸ ꓕꓱ ꓐ ꓡ ꓟ ꓓꓵꓽ ꓙꓽ ꓐ ꓡ ꓟ ꓐꓯˍ ꓟ ꓚꓲ ꓛꓬ ꓓꓵꓽ ꓙꓽ ꓗꓴꓸ ꓓ ꓟ ꓗꓪ ꓐꓰ ꓙꓲˍ ꓟ ꓔꓯ ꓢꓲˍ ꓟ ꓠꓯꓸꓼ ꓗꓪ ꓮꓽ ꓚꓲꓸ ꓐꓲ ꓣꓱꓽˍ ꓟ ꓔꓯ ꓐꓯ ꓠꓲꓹ ꓫꓵˍ ꓟ ꓥ ꓪ꓿